ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟ ꓖꓶˍ ꓟ ꓙꓰ ꓗꓪ ꓠꓬ ꓟꓴ ꓗꓴ ꓗꓪ ꓚꓳ ꓮ ꓪꓴꓽ ꓟꓲ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓦ ꓢꓯꓼ ꓧꓳꓽ ꓖꓶˍ ꓟ ꓚꓱꓹ ꓔꓯ ꓟꓳꓸ ꓐꓯ ꓟꓸ ꓖꓶ ꓡꓯ ꓐꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓦ ꓢꓯꓼ ꓧꓳꓽ ꓖꓶˍ ꓟ ꓔꓯ ꓧꓪꓽ ꓒꓴ ꓫꓵꓽ ꓥꓳꓽ ꓗꓪ ꓚꓳ ꓠꓲ ꓗꓳ-ꓩ-ꓟꓰ-ꓫꓲ ꓐꓰ ꓕꓱ ꓡꓱ ꓐꓯˍ ꓡꓳ꓿ ꓬꓲ ꓟꓸ ꓟꓲ ꓠꓬ ꓜꓰꓻ ꓞꓹ ꓝꓲˍ ꓟ ꓐꓯˍ ꓟ ꓬꓲ ꓟꓸ ꓟꓲ ꓥ ꓡꓳ꓿ ꓕꓱ ꓟ ꓠꓬ ꓙꓲ ꓠꓲꓹ ꓔꓯ ꓟꓬꓽ ꓠꓬꓲ ꓜꓰꓻ ꓞꓹ ꓝꓲˍ ꓟ ꓗꓷ ꓡꓰ ꓠꓹ ꓟ ꓐꓱ ꓶ ꓖꓶˍ ꓟ ꓕꓲ ꓫꓵꓽ ꓥ ꓡꓳ꓿ ꓗ-ꓕꓳ-ꓡꓲ-ꓘꓴ ꓜꓲ ꓞꓳ Eastern Orthodox, Oriental Orthodox ꓐꓴ ꓠꓬ ꓦ ꓢꓯꓼ ꓧꓳꓽ ꓖꓶˍ ꓟ ꓔꓯ ꓢ-ꓗꓷ-ꓟꓯ-ꓓꓴ ꓐꓰ ꓕꓱ ꓡꓱ ꓘꓳ ꓣꓴˍ ꓡꓳ꓿ ꓢ-ꓗꓷ-ꓟꓯ-ꓓꓴ ꓐꓯˍ ꓟ ꓠꓬ ꓣꓱꓽ ꓛꓰ ꓡꓯꓼ ꓫꓴ ꓑꓯꓹ ꓟꓶˍ ꓟ ꓔꓯ ꓐꓯ ꓠꓲꓹ ꓫꓵˍ ꓟ ꓥ ꓪ꓿ ꓕꓱ ꓟ ꓦ ꓢꓯꓼ ꓧꓳꓽ ꓖꓶˍ ꓟ ꓔꓯ ꓑꓯꓹ ꓟꓶ ꓢꓴ ꓠꓬ ꓣꓱꓽ ꓛꓰ ꓡꓯꓼ ꓫꓴ ꓚꓵ ꓚꓵ ꓑꓯꓹ ꓟꓶ ꓡ ꓓꓴ ꓥꓳ꓿ ꓕꓱ ꓟ ꓣꓱꓽ ꓛꓰ ꓡꓯꓼ ꓫꓴ ꓑꓯꓹ ꓟꓶ ꓢꓴ ꓠꓬ ꓚꓱꓹ ꓙˍ ꓟ ꓣꓱꓽ ꓛꓰ ꓔꓯ ꓑꓯꓹ ꓟꓶ ꓝꓲˍ ꓟ ꓟꓬꓽ ꓠꓬꓲ ꓜꓰꓻ ꓞꓹ ꓝꓲˍ ꓟ ꓥ ꓡꓳ꓿ ꓳ-ꓣꓳ-ꓑ ꓐꓶꓽ ꓓꓳ ꓕꓲ ꓛꓱꓽ ꓗꓪ ꓔꓬ ꓢꓴ ꓐꓴ ꓠꓬ ꓟꓬꓽ ꓠꓬꓲ ꓐꓶꓹ ꓠꓬꓲ ꓗꓳ ꓓꓱ ꓔꓲ ꓓꓳ ꓕꓯ ꓦ ꓢꓯꓼ ꓧꓳꓽ ꓖꓶˍ ꓟ ꓔꓯ ꓖꓶˍ ꓡꓳ꓿ ꓖꓳ ꓡꓱ ꓥ ꓟꓲ ꓐꓶꓽ ꓓꓵꓽ ꓕꓲ ꓛꓱꓽ ꓔꓯ ꓢꓲ ꓗꓪ ꓔꓬ ꓢꓴ ꓐꓴ ꓠꓬ ꓗꓳ ꓓꓱ ꓔꓲ ꓓꓳ ꓢꓴ ꓓꓵꓽ ꓙꓽ ꓗꓳꓸ ꓙꓽ ꓜꓲꓼ ꓗꓳꓸ ꓡ ꓕꓯ ꓦ ꓢꓯꓼ ꓧꓳꓽ ꓖꓶˍ ꓟ ꓔꓯ ꓖꓶˍ ꓡꓳ꓿ ꓖꓳ ꓡꓱ ꓥ ꓟꓲ ꓠꓻ ꓓꓴ ꓒꓬꓽ ꓓꓴ ꓕꓲ ꓕꓶˍ ꓔꓳꓹ ꓜꓳꓽ ꓡ ꓕꓯ ꓠꓬ ꓔꓲ ꓒ ꓐꓴ ꓡꓰ ꓖꓶ ꓢꓲ ꓠꓻ ꓓꓴ ꓒꓬꓽ ꓓꓴ ꓟꓽ ꓙꓳˍ ꓧꓪꓸ ꓧꓪ ꓔꓬ ꓢꓴ ꓔꓯ ꓠꓬ ꓔꓲ ꓒ ꓓꓽ ꓐꓴ ꓡꓰ ꓖꓶˍ ꓟ ꓙꓳˍ ꓡꓳ꓿ ꓓꓵꓽ ꓙꓽ ꓗꓳꓸ ꓔ ꓟ ꓙꓽ ꓜꓲꓼ ꓗꓳꓸ ꓡ ꓟ ꓙꓱ ꓔꓯ ꓥꓳꓽ ꓐꓯ ꓠꓬ 13 ꓘꓳꓼ 14 ꓘꓳꓼ ꓕꓲ ꓙꓱ ꓗꓪ ꓚꓳ ꓥ ꓑꓳꓸ ꓔꓯ ꓢꓷꓸ ꓦ ꓢꓯꓼ ꓧꓳꓽ ꓖꓶˍ ꓟ ꓦ ꓢꓯꓼ ꓡꓴꓽ ꓖꓶˍ ꓟ ꓕꓱ ꓡꓱ ꓖꓶˍ ꓟ ꓔꓯ ꓡꓳꓸ ꓟꓳꓻ ꓪ ꓓꓽ ꓡꓳ꓿ ꓲ-ꓡꓲ-ꓗꓷ ꓘꓴ ꓜꓲ ꓞꓳ꓾ ꓡꓴ-ꓕ-ꓣꓷ ꓘꓴ ꓜꓲ ꓞꓳ꓾ ꓟꓯ-ꓔꓳ-ꓓꓲ ꓘꓴ ꓜꓲ ꓞꓳ꓾ ꓣꓲ-ꓩꓳ ꓐꓯˍ ꓟ ꓘꓴ ꓜꓲ ꓞꓳ ꓐꓴ ꓠꓯꓸꓼ ꓗꓪ ꓠꓬ ꓗꓳ ꓓꓱ ꓔꓲ ꓔ ꓟ ꓔꓯ ꓙꓲ ꓠꓲꓹ ꓠꓯꓸꓼ ꓗꓪ ꓟꓬꓽ ꓠꓬꓲ ꓕꓶꓻ ꓡꓰ ꓠꓹ ꓟ ꓐꓱ ꓶ ꓐꓯ ꓢꓲ ꓠꓲ ꓗꓳ ꓓꓱ ꓔꓲ ꓓꓳ ꓢꓴ ꓔꓯ ꓖꓶˍ ꓟ ꓪꓽ ꓘꓴ ꓙꓲ ꓕꓲ ꓟ ꓬꓰ ꓢꓲ ꓠꓲ ꓕꓱ ꓡꓱ ꓖꓶˍ ꓟ ꓙꓳ ꓐꓷ꓿ ꓬꓲ ꓪꓽ ꓠꓬ ꓦ ꓢꓯꓼ ꓡꓴꓽ ꓖꓶˍ ꓟ ꓔꓯ ꓢ-ꓗꓷ-ꓟꓯ-ꓓꓴ ꓣꓱꓽ ꓛꓰ ꓡꓯꓼ ꓫꓴ ꓖꓶˍ ꓟ ꓐꓰ ꓕꓱ ꓡꓱ ꓟꓽ ꓘꓳ ꓣꓴˍ ꓥ ꓟꓲ ꓖꓳ ꓓꓱ ꓔꓲ ꓔ ꓟ ꓔꓯ ꓟꓬꓽ ꓠꓬꓲ ꓐꓲ ꓜꓲꓼ ꓡꓰ ꓠꓹ ꓟ ꓖꓶˍ ꓟ ꓐꓰ ꓕꓱ ꓡꓱ ꓐꓯˍ ꓐꓷ꓿ ꓖꓳ ꓡꓱ ꓥ ꓟꓲ ꓗ-ꓔꓳ-ꓡꓲ ꓘꓴ ꓜꓲ ꓞꓳ ꓗꓪ ꓠꓬ ꓖꓳ ꓓꓱ ꓔꓲ ꓔꓳ ꓕꓯ ꓙꓲ-ꓢꓴ ꓢꓲ ꓤ ꓐꓴ ꓠꓬ ꓐꓲ ꓜꓲꓼ ꓡꓰˍ ꓟ ꓙꓲ-ꓢꓴ ꓢꓲ ꓤ ꓒꓬꓱꓼ ꓡ ꓡꓳ꓿ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓔꓯ ꓑꓯꓹ ꓟꓶˍ ꓠꓬ ꓟꓬꓽ ꓠꓬꓲ ꓐꓶꓹ ꓠꓬꓲ ꓪꓴ-ꓢ ꓣꓱꓽ ꓛꓰ ꓔꓯ ꓐꓲ ꓡꓰ ꓝꓲˍ ꓟ ꓖꓳ ꓓꓱ ꓔꓲ ꓔ ꓟ ꓣꓱꓽ ꓛꓰ ꓡꓯꓼ ꓫꓴ ꓔꓯ ꓟꓬꓽ ꓠꓬꓲ ꓐꓲ ꓜꓲꓼ ꓡꓰ ꓝꓲˍ ꓟ ꓒꓬꓱꓼ ꓡꓰ ꓝꓲˍ ꓡꓳ ꓐꓰ ꓕꓱ ꓡꓱ ꓐꓯˍ ꓡꓳ꓿ ꓗ-ꓔꓳ-ꓡꓲ ꓘꓴ ꓜꓲ ꓞꓳ ꓐꓰ ꓟꓯ-ꓔꓳ-ꓓꓲ-ꓢꓲ ꓘꓴ ꓜꓲ ꓞꓳ ꓠꓬ ꓦ ꓢꓯꓼ ꓧꓳꓽ ꓖꓶˍ ꓟ ꓦ ꓢꓯꓼ ꓡꓴꓽ ꓖꓶˍ ꓟ ꓔꓯ ꓢꓲꓽ ꓫꓬ ꓟ ꓦ ꓡꓰ ꓢꓯꓼ ꓪꓽ ꓖꓶˍ ꓟ ꓐꓰ ꓕꓱ ꓡꓱ ꓐꓯˍ ꓐꓷ꓿ ꓖꓳ ꓡꓱ ꓢꓲ ꓠꓬꓲ ꓕꓱ ꓟ ꓢꓯꓼ ꓪꓽ ꓗꓪ ꓐꓰ ꓙꓲ ꓠꓲꓹ ꓚꓱꓹ ꓙꓲ ꓠꓲꓹ ꓚ ꓖꓴ ꓗꓪ ꓢꓯꓼ ꓪꓽ ꓙꓳ ꓡꓰ ꓝꓲˍ ꓡꓳ ꓐꓰ ꓕꓱ ꓡꓱ ꓘꓳ ꓣꓴˍ ꓐꓷ꓿ ꓖꓳ ꓓꓱ ꓔꓲ ꓘꓴ ꓜꓲ ꓞꓳ ꓐꓰ ꓠꓱꓸ ꓐꓯꓼ ꓘꓴ ꓜꓲ ꓞꓳ ꓮꓽ ꓟꓬꓹ ꓠꓬ ꓕꓱ ꓟ ꓔꓯ ꓢ-ꓗꓷ-ꓟꓯ-ꓓꓴ ꓐꓰ ꓕꓱ ꓡꓱ ꓘꓳ ꓣꓴˍ ꓟ ꓟꓽ ꓙꓳ ꓐꓷ꓿ ꓖꓳ ꓟ ꓡꓰ ꓟꓽ ꓞꓲ ꓦ ꓢꓯꓼ ꓡꓴꓽ ꓖꓶˍ ꓟ ꓬꓲ ꓫꓳꓽ ꓖꓶˍ ꓟ ꓥ ꓟꓲ ꓟꓽ ꓙꓳ ꓐꓷ꓿ ꓕꓱ ꓟ ꓔꓯ ꓛꓳꓽ ꓠꓬꓲ ꓠꓬ ꓙꓲ-ꓢꓴ ꓢꓲ ꓤ ꓔꓲ ꓔꓴ ꓫꓵꓽ ꓦ ꓪ ꓛꓲ ꓠꓬ ꓦ ꓢꓯꓼ ꓧꓳꓽ ꓖꓶˍ ꓟ ꓦ ꓢꓯꓼ ꓡꓴꓽ ꓖꓶˍ ꓟ ꓔꓯ ꓘꓳ ꓣꓴ ꓢꓲ ꓙꓲ-ꓢꓴ ꓢꓲ ꓤ ꓛꓳꓼ ꓦ ꓪ ꓛꓲ ꓠꓬ ꓦ ꓢꓯꓼ ꓧꓳꓽ ꓖꓶˍ ꓦ ꓢꓯꓼ ꓡꓴꓽ ꓖꓶˍ ꓟ ꓔꓯ ꓟꓽ ꓘꓳ ꓣꓴˍ ꓐꓷ ꓐꓰ ꓚ ꓟꓲꓽ ꓕꓱ ꓡꓱ ꓙꓳˍ ꓐꓷ꓿ ꓠ ꓠꓬꓲˍ ꓟ ꓔꓯ ꓠꓽ ꓢꓲꓽ ꓓꓴ ꓥꓳ꓿ ꓛꓲ ꓡ ꓟ ꓕꓲ ꓫꓵꓽ ꓠꓽ ꓗꓪ ꓠꓬ ꓢꓲꓽ ꓫꓬ ꓕꓶꓽ ꓗꓪ ꓦ ꓢꓯꓼ ꓡꓴꓽ ꓖꓶˍ ꓦ ꓢꓯꓼ ꓧꓳꓽ ꓖꓶˍ ꓟ ꓚꓱꓹ ꓔꓯ ꓟꓳꓸ ꓐꓳ ꓔ ꓟ ꓔꓯ ꓣꓳꓽ ꓝꓮꓲ ꓧꓪ ꓢꓷ ꓢꓳ ꓓꓴ ꓬꓰ ꓡꓯ꓿